ꓙꓲ-ꓢꓴ ꓢꓲ ꓤ ꓐꓴ ꓠꓯꓸꓼ ꓗꓪ ꓪꓴ-ꓢ ꓦ ꓑꓯꓹ ꓟꓶ ꓠꓹ ꓟ ꓠꓬ ꓮꓽ ꓘꓶꓸ ꓬꓲ ꓚꓬꓹ ꓟ ꓥ ꓪ꓿ ꓮ ꓡꓲꓳ ꓐꓯ ꓠꓬ ꓪꓴ-ꓢ ꓦ ꓐꓯˍ ꓟ ꓢꓲꓽ ꓫꓬ ꓟ ꓦ ꓣꓳ ꓠꓯꓸꓼ ꓗꓪ ꓬꓲꓼ ꓡ ꓕꓯꓽ ꓢꓲ ꓣꓳ ꓠꓬ ꓦ ꓟꓬ ꓢꓲꓽ ꓐꓴ ꓡ ꓟꓳꓻ ꓡ ꓟ ꓔꓯ ꓣꓳ ꓑꓯꓹ ꓟꓶ ꓡ ꓓꓴ ꓥꓳ꓿ ꓖꓳ ꓡꓱ ꓦ ꓢꓯꓼ ꓟꓶ ꓠꓹ ꓟ ꓠꓬ ꓮꓸ ꓫꓵ ꓬꓲ ꓚꓬꓹ ꓥ ꓐꓯ ꓠꓬ ꓬꓲ ꓠꓲꓹ ꓠꓴˍ ꓟ ꓐꓰ ꓬꓲ ꓠꓲꓹ ꓒꓴˍ ꓟ ꓞꓳ ꓤ ꓗꓷ ꓡꓰ ꓠꓹ ꓟ ꓬꓲ ꓚꓬꓹ ꓐꓷ꓿ ꓟ-ꓕꓲ ꓕꓳ ꓶ 12 ꓕꓱ 18 ꓞꓲ ꓗꓪ ꓥꓪ ꓠꓲꓹ ꓠꓴˍ ꓟ ꓐꓰ ꓥꓪ ꓠꓲꓹ ꓟ ꓗꓪ ꓠꓲꓹ ꓒꓴˍ ꓟ ꓥꓪ ꓔꓯ ꓣꓱꓽ ꓙ ꓢꓴ ꓔꓯ ꓠꓬ ꓥꓪ ꓦ ꓬꓲ ꓔꓯ ꓖꓶˍ ꓥꓳ꓿ ꓬꓲ ꓠꓬ ꓐꓶꓽ ꓞꓳ ꓔꓯ ꓔꓱꓹ ꓜꓳꓽˍ ꓟ ꓚꓱꓹ ꓐꓯ ꓟꓸ ꓖꓶˍ ꓥꓳ꓿ ꓖꓳ ꓡꓱ ꓢꓲ ꓠꓬꓲ ꓪꓴ-ꓢ ꓦ ꓢꓯꓼ ꓑꓯꓹ ꓟꓶ ꓢꓴ ꓠꓬ ꓐꓶꓽ ꓞꓳ ꓔꓯ ꓥ ꓟꓲ ꓔꓱꓹ ꓜꓳꓽˍ ꓟ ꓚꓱꓹ ꓐꓯ ꓟꓸ ꓖꓶ ꓐ ꓡ ꓟ ꓕꓱ ꓡꓰ ꓒꓬꓱꓼ ꓡ ꓐꓷ꓿ ꓬꓲ-ꓢꓷ-ꓡꓰ-ꓡ ꓞꓳ ꓐꓴ ꓠꓬ ꓬꓲ ꓪꓽ ꓠꓬ ꓬꓲ ꓪꓽ ꓓꓰꓽ ꓢꓲ ꓪꓴ-ꓢ ꓢꓲ ꓤ ꓥ꓾ ꓪꓴ-ꓢ ꓤ ꓠꓱ ꓥ꓾ ꓬꓲ-ꓢꓷ-ꓡꓰ ꓐꓴ ꓓꓰꓽ ꓢꓲ ꓠꓲ ꓚꓱꓹ ꓙ ꓟ ꓣꓱꓽ ꓛꓰ ꓑꓯꓹ ꓟꓶ ꓡ ꓓꓴ ꓥ ꓐꓰ ꓕꓱ ꓡꓰ ꓙꓲ ꓔꓬ ꓟ ꓥ ꓐꓷ꓿ ꓖꓳ ꓟ ꓪꓴꓸ ꓠꓬꓲ ꓠꓲ ꓐꓶꓽ ꓞꓳ ꓔꓯ ꓪꓴ-ꓢ ꓟꓸ ꓟꓲ ꓐꓯ ꓟꓸ ꓖꓶˍ ꓟ ꓟꓽ ꓙꓳ꓿ ꓐꓶꓽ ꓞꓳ ꓔꓯ ꓪꓴ-ꓢ ꓔꓯ ꓙꓲ ꓠꓹ ꓟ ꓐꓯ ꓟꓸ ꓖꓶˍ ꓟ ꓟꓲ ꓟꓽ ꓙꓳ꓿ ꓖꓳ ꓡꓱ ꓥ ꓟꓲ ꓪꓴ-ꓢ ꓦ ꓟꓶ ꓢꓴ ꓠꓬ ꓐꓶꓽ ꓞꓳ ꓔꓯ ꓥ ꓟꓲ ꓪꓴ-ꓢ ꓤ ꓠꓱ ꓒꓬꓱꓼ ꓡ ꓠꓹ ꓟ ꓚ ꓟꓸ ꓖꓶ ꓐ ꓡ ꓐꓷ꓿ ꓖꓳ ꓡꓱ ꓠꓬꓲ ꓬꓲꓼ ꓤ ꓠꓬꓲ ꓤ ꓐꓴ ꓠꓬꓲꓸ ꓠꓬꓲ ꓣꓳ ꓪꓴ-ꓢ ꓦ ꓑꓯꓹ ꓟꓶ ꓢꓲ ꓠꓲ ꓢꓴ ꓔꓯ ꓚ ꓟꓸ ꓖꓶ ꓐ ꓡ ꓟ꓾ ꓢꓴ ꓔꓯ ꓔꓱꓹ ꓜꓳꓽˍ ꓟ ꓚꓱꓹ ꓐꓯ ꓟꓸ ꓖꓶ ꓐ ꓡ ꓟ ꓙꓲ-ꓢꓴ ꓢꓲ ꓤ ꓐꓴ ꓒꓬꓱꓼ ꓡ ꓠꓹ ꓢꓯꓼ ꓕꓵꓼ ꓔꓬ ꓓꓴ ꓬꓰ ꓡꓯ꓿